ꓕꓱ ꓟꓲ ꓢꓯꓼ ꓥꓪ ꓕ ꓚꓬꓹ ꓟ ꓠꓬ ꓡꓯꓹ ꓟꓳꓽ ꓟꓬꓱꓽ꓿ ꓕꓲ ꓕ ꓚꓬꓹ ꓟ ꓠꓬ ꓡꓯꓹ ꓟꓳꓽ꓾ ꓡꓯꓹ ꓟꓳꓽ ꓟ ꓠꓬ ꓝꓮꓲ ꓝꓲ ꓟꓬꓱꓽ ꓠꓬ ꓟꓽ ꓥ ꓐꓷ ꓕꓲ ꓟꓬꓱꓽ ꓠꓴ ꓑ ꓑ ꓕꓲ ꓟꓬꓱꓽ ꓕꓲ ꓟꓬꓱꓽ ꓖꓳ ꓕꓯ ꓒꓵꓽ ꓒ ꓕꓲ ꓐꓴ ꓟ ꓪꓽ ꓙꓵꓽ ꓕꓲ ꓕꓲ ꓙꓵꓽ ꓟ ꓑ ꓝꓲ ꓟꓶ ꓥꓳ ꓐꓯ ꓐꓯ ꓠꓬꓲ ꓡꓯꓹ ꓟꓳꓽ ꓪꓽ ꓚꓲ ꓪꓽ ꓚꓬ ꓚꓳ ꓟꓽ ꓚꓬ ꓚꓳ ꓐꓯ ꓟ ꓕꓲ ꓢꓯꓼ ꓠꓬ ꓕꓲ ꓕꓲ ꓕꓽ ꓪ ꓪꓽ ꓙꓵꓽ ꓕꓲ ꓟ ꓚꓳ ꓡꓳ ꓗꓪ ꓡꓲ ꓢꓲ ꓢ ꓝꓮꓲ ꓚꓬ ꓦꓲ ꓥ ꓪꓽ ꓙꓵꓽ ꓕꓲ ꓟ ꓕꓲ ꓕꓲ ꓬꓲ ꓥꓳꓽ ꓠꓬ ꓒꓬꓽ ꓛꓱꓽ ꓙꓽ ꓪ ꓥꓪ ꓪꓴꓽ ꓕꓯ ꓟꓬꓽ ꓟ ꓟꓽ ꓛꓱꓽ ꓙꓽ ꓬꓲ ꓕꓲ ꓘꓶꓻ ꓟꓽ ꓙꓳ꓿ ꓠꓬ ꓪꓴꓽ ꓕꓯ ꓟꓵꓽ ꓢꓴ ꓖꓳ ꓕꓯ ꓣꓳ ꓡꓯꓹ ꓟꓳꓽ ꓪꓽ ꓙꓵꓽ ꓕꓲ ꓕꓲ ꓚꓬ ꓢꓴ ꓕꓲ ꓐꓴ ꓟ ꓥꓳ ꓪꓴꓽ ꓡꓳ ꓫꓵ ꓕꓲ ꓜꓲ ꓥꓳ꓿ ꓗꓷ ꓕꓯ ꓠꓬ ꓪꓴꓽ ꓕꓯ ꓟꓵꓽ ꓢꓴ ꓕ ꓔꓳ ꓘꓰꓽ ꓥ ꓟꓲ ꓢꓲ ꓟꓲ ꓘꓰꓽ ꓥ ꓟꓲ ꓢꓲ ꓖꓳ ꓕꓯ ꓡꓯꓹ ꓟꓳꓽ ꓡꓯꓹ ꓚꓰꓸ ꓐꓯ ꓟ ꓟꓵ ꓑꓰ ꓡ ꓥꓪ ꓠꓬ ꓟꓲ ꓢꓲ ꓕꓲ ꓟ ꓔꓲ ꓔꓲ ꓚ ꓖꓳ ꓥꓪ ꓕ ꓔꓲ ꓗꓪ ꓔꓲ ꓚ ꓠꓲꓹ ꓘꓶꓽ ꓠꓬ ꓥꓪ ꓢ ꓝꓮꓲ ꓡꓲ ꓝꓮꓲ ꓙꓬ ꓐꓯ ꓟꓲ ꓕꓲ ꓐꓯ ꓬꓰ ꓠꓲ ꓟ ꓡꓰ ꓐꓯ ꓥ꓿ ꓪꓽ ꓙꓵꓽ ꓠꓲꓹ ꓕꓲ ꓚꓵ ꓟ ꓠꓬ ꓠꓲꓹ ꓠꓲꓹ ꓕꓲ ꓢ ꓠꓲꓹ ꓪꓽ ꓙꓵꓽ ꓠꓲꓹ ꓠꓲꓹ ꓦ ꓦ ꓟꓳ ꓟ ꓥ꓿ ꓡꓯꓹ ꓟꓳ ꓪꓽ ꓚꓰ ꓐꓯ ꓥ ꓓꓳ꓿ ꓮ ꓪꓴꓽ ꓕꓯ ꓟꓲ ꓪ ꓞꓳ ꓐꓰ ꓪ ꓐꓰ ꓞꓳ ꓟꓳ ꓕꓲ ꓐꓴ ꓟ ꓖꓳ ꓕꓯ ꓦ ꓕ ꓞꓳ ꓞꓳ ꓓꓴ ꓬꓰ ꓟ ꓙꓳ ꓟ ꓙꓳ ꓝꓲ ꓟ ꓝꓲ ꓟ ꓟꓶ ꓪꓽ ꓙꓵꓽ ꓕꓲ ꓠꓬꓲ ꓚꓰ ꓟ ꓡꓯ꓿ ꓕꓲ ꓟ ꓠꓬ ꓢꓲ ꓐꓴ ꓪꓽ ꓚꓰ ꓠꓲꓹ ꓠꓲꓹ ꓟ ꓠꓬ ꓡꓯꓹ ꓟꓳ ꓪꓽ ꓚꓰ꓾ ꓡꓯꓹ ꓟꓳ ꓚꓰ ꓡꓯꓹ ꓟꓳ ꓕꓳ꓾ ꓡꓯꓹ ꓟꓳ ꓕꓳ ꓐꓯ ꓫꓵꓽ ꓥ꓿ ꓡꓯꓹ ꓟꓳ ꓢꓴ ꓗꓪ ꓛꓬ ꓟ ꓥ꓾ ꓕꓯ ꓟ ꓠꓬ ꓡꓯꓹ ꓟꓳ ꓢꓴ꓾ ꓡꓯꓹ ꓟꓳ ꓢꓴ꓿ ꓮ ꓔꓳ ꓟ ꓙꓳ ꓠꓬꓲ ꓠꓬꓲ ꓟ ꓟꓳ ꓟꓳ ꓓꓶ꓿ ꓮ ꓫꓵ ꓚꓰ ꓐꓶ ꓡꓰ ꓐꓯ꓿ ꓕꓲ ꓟ ꓬꓲ ꓡꓳ ꓞꓲ ꓐꓶ ꓥꓳ ꓕꓲ ꓔ ꓟ ꓕꓯ ꓟꓬ ꓟ ꓙꓳ ꓟ ꓗ ꓕꓴ ꓟꓯ ꓓꓳ ꓮ ꓫꓵ ꓚꓰ ꓐꓶ ꓐꓶ ꓐꓯ ꓪ꓿ ꓡꓯꓹ ꓟꓳ ꓪ ꓟ ꓗꓪ ꓛꓬ ꓪ ꓪ ꓙꓴ ꓔꓲ ꓔꓲ꓿ ꓮ ꓫꓵ ꓚꓰ ꓐꓶꓽ ꓐꓶꓽ ꓐꓯ ꓪ ꓡꓳ ꓐꓯ꓿ ꓮ ꓔꓳ ꓟꓽ ꓙꓳ ꓥꓪ ꓕꓳ ꓡꓳ ꓢ ꓪ꓾ ꓥꓪ ꓕꓳ ꓡꓳ ꓢ ꓪ ꓔꓴ ꓒꓴ ꓔꓯ ꓬꓲꓼ ꓬꓰ ꓪ ꓠꓲꓹ ꓘꓶꓽ ꓬꓰ ꓟ ꓕꓲ ꓟ ꓡꓯꓹ ꓟꓴ ꓢꓴ ꓪ ꓛꓲ ꓬꓰ ꓟ ꓥ ꓪ꓿ ꓕꓯ ꓟꓲ ꓢꓲ ꓠꓬ ꓟꓽ ꓑꓯ ꓡ ꓚꓳ ꓟ ꓔꓳ ꓕꓲ ꓟ ꓟꓽ ꓑꓯ ꓡ ꓚꓳ ꓪ ꓠꓬ ꓪ ꓠꓬ ꓡ ꓗꓪ ꓗꓪ ꓬꓲ ꓢꓯꓼ ꓡꓯ ꓠꓬ ꓑꓯ ꓡ ꓪ꓿ ꓡꓯꓹ ꓔꓲ ꓟ ꓟꓲ ꓟꓲ ꓡꓯꓹ ꓟꓴ ꓟꓲ ꓟꓲ ꓡꓯꓹ ꓟꓴ ꓟ ꓟꓲ ꓟꓲ ꓐꓴ ꓟ ꓥ ꓕꓲ ꓪ ꓕꓲ ꓕꓲ ꓟ ꓬꓰ ꓪ ꓔꓲ ꓠꓬ ꓤ ꓟꓶ ꓡ ꓘꓶꓽ ꓟꓬ ꓪ ꓡꓳ ꓤ ꓢꓲ ꓮ ꓢ ꓟꓶ ꓡ ꓢꓲ ꓢꓳ ꓑ ꓠꓽ ꓕꓲ ꓕꓲ ꓡꓲ ꓪꓽ ꓟ ꓬꓲ ꓫꓵ ꓚꓰ ꓟ ꓬꓲ ꓫꓬꓹ ꓔꓯ ꓐꓱ ꓗꓪ꓿ ꓢ ꓘꓪ ꓔꓳꓸ ꓟꓲ ꓙꓳ ꓫꓵꓽ ꓬꓰ ꓧꓹ ꓟꓽ ꓪ ꓓꓯ ꓥ ꓪ ꓥ꓿ ꓢ ꓓꓯ ꓪ ꓠꓬꓲ ꓔꓳꓽ ꓟꓲ ꓠꓬꓲ ꓔ ꓠꓬꓲ ꓬꓰ ꓡꓯ ꓟꓴꓽ ꓡꓳ ꓘꓴ ꓗꓷ ꓠꓬꓲ ꓡꓯ ꓟꓴꓽ ꓡꓯ ꓚꓲ ꓢꓴ ꓗꓪ ꓓꓳꓽ ꓔꓯ ꓡ ꓠꓬꓲ ꓟꓸ ꓥ ꓪ ꓕꓯ ꓟꓵꓽ ꓢꓴ ꓡ꓿ ꓛꓳ ꓟꓽ ꓫꓵ ꓕꓲ ꓥꓪ ꓡꓲ ꓢꓴ ꓟꓬꓱꓽ ꓚ ꓟ ꓓꓴ ꓢ ꓪꓽ ꓙꓵ ꓠꓲ ꓟ ꓪꓽ ꓙꓵ ꓠꓲ ꓟ ꓬꓰ ꓮꓽ ꓡꓲ ꓢꓴ ꓡꓯꓹ ꓟꓴ ꓡꓯꓹ ꓟꓴ ꓡꓳ ꓟ ꓥ ꓡꓯꓹ ꓟꓴ ꓡꓳ ꓟ ꓕꓲ ꓕꓲ ꓡꓳ ꓟ ꓡ ꓐꓯ ꓐꓳ ꓕꓲ ꓮꓽ ꓡꓲ ꓢꓴ ꓕꓲ ꓔ ꓡ ꓫꓵ ꓦꓬꓼ ꓫꓵ ꓝꓮꓲ ꓦꓬꓼ ꓝꓮꓲ ꓔꓬ ꓕꓲ ꓕꓲ ꓡꓯꓹ ꓟꓴ ꓪ ꓡ ꓒꓴ ꓟ ꓔꓯ ꓡꓳ ꓟ ꓥ ꓕꓲ ꓡꓳ ꓢ ꓕꓲ ꓕꓲ ꓪꓽ ꓙꓲ ꓕꓲ ꓕꓲ ꓚ ꓟ ꓥ ꓬꓰ ꓫꓵ ꓫꓵ ꓮ ꓡꓲ ꓐꓯ ꓥꓪ ꓐꓯ ꓬꓲ ꓝꓮꓲ ꓝꓲ ꓟꓲ ꓠꓬ ꓥꓪ ꓐꓯ ꓗꓪ ꓝꓮꓲ ꓠꓬꓲ ꓐꓯ ꓟ ꓥ ꓡꓲ ꓢꓴ ꓝꓮꓲ ꓝꓲ ꓠꓬ ꓡ ꓠꓬꓲ ꓬꓰ ꓟꓲ ꓘꓶꓽ ꓟꓸ ꓟꓲ ꓚ ꓪꓳ ꓐꓯ ꓠꓬ ꓡ ꓠꓬꓲ ꓦꓬꓼ ꓘꓳ ꓥ ꓡꓲ ꓦꓬꓼ ꓘꓳ ꓐꓯ ꓡ ꓕꓲ ꓐꓱ ꓟꓲ ꓠꓬ ꓝꓲ ꓟꓶ ꓠꓬꓲ ꓦꓬꓼ ꓘꓳ ꓠꓬ ꓟꓽ ꓞꓳ ꓕꓲ ꓠꓬ ꓐꓯ ꓖꓶ ꓡꓰ ꓕꓲ ꓐꓱ ꓠꓬ ꓡꓲ ꓦꓬꓼ ꓘꓳ ꓙꓳ ꓐꓯ ꓗꓳ ꓡ ꓡꓲ ꓦꓬꓼ ꓘꓳ ꓟ ꓘꓳ ꓪ ꓥꓳ ꓐꓯ ꓐꓯ ꓕꓲ ꓔ ꓡꓰ ꓡꓲ ꓦꓬꓼ ꓘꓳ ꓖꓶ ꓪ ꓗꓳ ꓐ ꓪ ꓚꓲ ꓕꓲ ꓚꓲ ꓓ ꓪꓴꓸ ꓕꓲ ꓚꓲ ꓟ ꓠꓬ ꓢꓲ ꓐꓳ ꓢꓲ ꓐꓳ ꓪ ꓚꓲ ꓕꓲ ꓐꓯ ꓥ ꓐꓯ ꓓꓳ ꓢꓲ ꓐꓳ ꓪ ꓚꓲ ꓥꓳ ꓐꓯ ꓖꓳ ꓟ ꓠꓬ ꓠꓬꓲ ꓦꓬꓼ ꓘꓳ ꓚꓬ ꓔꓬ ꓥ ꓐꓯ ꓓꓳ ꓖꓳ ꓡꓱ ꓠꓬ ꓪꓴꓽ ꓡꓲ ꓢꓴ ꓚꓬ ꓟ ꓠꓬ ꓪꓽ ꓙꓲ ꓕꓲ ꓕꓲ ꓚꓳ ꓡꓳ ꓟ ꓘꓴ ꓗꓪ ꓡꓯꓹ ꓟꓴ ꓪꓽ ꓙꓲ ꓐꓯ ꓕꓯ ꓡꓯ ꓒ ꓐꓯ ꓠꓬ ꓕꓲ ꓐꓯ ꓧꓶ ꓗꓪ ꓡꓯꓹ ꓟꓴ ꓪꓽ ꓙꓲ ꓕꓲ ꓐꓯ ꓐꓯ ꓠꓬ ꓧꓪ ꓟꓶ ꓢ ꓥ ꓖꓶ ꓧꓶ ꓜ ꓖꓴ ꓠꓬ ꓟꓽ ꓓꓳ ꓟꓽ ꓥ ꓞꓳ ꓦꓬꓼ ꓘꓳ ꓟ ꓘꓴ ꓗꓪ ꓓꓳ ꓫꓬ ꓡ ꓖꓴ ꓢꓲ ꓐꓳ ꓟꓲ ꓚꓰ ꓮ ꓡꓲ ꓗꓹ ꓕꓲ ꓕꓲ ꓝꓮꓲ ꓟ ꓚꓰ ꓥ ꓕꓲ ꓝꓮꓲ ꓟ ꓡꓲ ꓦꓬꓼ ꓘꓳ ꓐꓯ ꓟ ꓥ ꓡꓯꓹ ꓟꓴ ꓐꓯ ꓟ ꓥ ꓡꓯꓹ ꓚꓰ ꓠꓬ ꓕꓲ ꓕꓲ ꓒꓳ ꓪ ꓓꓻ ꓥ ꓕꓲ ꓟ ꓠꓬ ꓬꓰ ꓟꓬ ꓐꓯ ꓠꓬ ꓕꓲ ꓟ ꓟꓽ ꓞꓹ ꓓꓳ ꓘꓶ ꓕꓲ ꓒꓳ ꓥ ꓐꓯ ꓖꓳ ꓔ ꓡꓰ ꓡꓴ ꓑ ꓞꓲ ꓓꓽ ꓟ ꓑꓰ ꓥ ꓔ ꓬꓰ ꓥ ꓚ ꓥ ꓐꓯ ꓠꓬ ꓕꓲ ꓟ ꓠꓬ ꓟꓽ ꓞꓹ ꓖꓳ ꓘꓶ ꓕꓲ ꓒꓳ ꓥ ꓡꓯꓹ ꓚꓰ ꓠꓬ ꓖꓳ ꓟꓽ ꓞꓹ ꓓꓳ ꓒꓳ ꓕꓲ ꓒꓳ ꓪ ꓓꓻ ꓪ ꓥꓪ ꓕꓲ ꓫꓬꓼ ꓠꓹ ꓟꓴ ꓗꓴ ꓑ ꓪ ꓙꓰ ꓶ ꓠꓬꓲ ꓡ ꓶ ꓠꓬꓲ ꓕꓲ ꓠꓬꓲ ꓡꓯꓹ ꓟꓴ ꓡꓯꓹ ꓚꓰ ꓪ ꓖꓳ ꓔ ꓡꓰ ꓢꓴ ꓥ ꓡ ꓥꓪ ꓞꓳ ꓝꓮꓲ ꓓꓯ ꓐꓳ ꓡꓲ ꓥꓪ ꓝꓮꓲ ꓥꓪ ꓞꓳ ꓝꓮꓲ ꓓꓯ ꓪ ꓬꓲ ꓝꓮꓲ ꓥ ꓪ ꓡꓳ ꓝꓮꓲ ꓔ ꓝꓮꓲ ꓓꓳ ꓐꓯ ꓟ ꓥ ꓡꓲ ꓢꓲ ꓕꓲ ꓕꓲ ꓡꓯꓹ ꓟꓴ ꓙꓳ ꓚ ꓥꓪ ꓥ ꓙꓬ ꓠꓬ ꓙꓬ ꓟꓽ ꓙꓬ ꓠꓬ ꓟꓽ ꓐꓯ ꓥ ꓠꓲꓹ ꓠꓯ ꓟꓽ ꓦ ꓔꓲ ꓡꓲ ꓡꓲ ꓠꓽ ꓪ ꓕꓲ ꓢꓯꓼ ꓥ ꓫꓬ ꓒꓬꓽ ꓡꓲ ꓢꓲ ꓔꓯ ꓝꓲ ꓟ ꓥ ꓠꓴ ꓕꓲ ꓡꓳ ꓝꓲ ꓝꓲ ꓚ ꓠꓴ ꓠꓴ ꓦ ꓚ ꓠꓴ ꓠꓴ ꓦ ꓚ ꓠꓴ ꓠꓴ ꓪꓽ ꓙꓳ ꓟ ꓥ ꓠꓴ ꓕꓲ ꓕꓲ ꓓꓴ ꓡ ꓟꓬ ꓗꓹ ꓔꓴ ꓓꓴ ꓡ ꓗꓪ ꓓꓴ ꓡ ꓠꓴ ꓗꓹ ꓪ ꓢ ꓗꓹ ꓢ ꓟꓲ ꓓꓴ ꓡ ꓠꓴ ꓠꓴ ꓗꓹ ꓬꓰ ꓗꓪ ꓛꓬ ꓟ ꓔꓯ ꓗꓹ ꓦ ꓔꓴ ꓠꓬꓲ ꓒꓬꓱ ꓗꓹ ꓓꓴ ꓡ ꓮ ꓪꓴꓽ ꓕꓯ ꓟꓲ ꓢꓲ ꓫꓵ ꓙꓲ ꓗꓪ ꓚꓱ ꓙꓲ ꓗꓪ ꓚꓱ ꓤ ꓐꓳ ꓙꓲ ꓗꓪ ꓚꓱ ꓙꓲ ꓗꓪ ꓚꓱ ꓟꓳ ꓥ ꓥ ꓝꓮꓲ ꓝꓲ ꓕꓱ ꓟ ꓥꓳ ꓐꓯ ꓔꓲ ꓦꓬꓼ ꓪꓽ ꓞꓲ ꓦꓲ ꓝꓲ ꓙꓳˍ ꓡꓳ꓿ ꓡ ꓞꓳ ꓠꓬ ꓡ ꓠꓬꓲ ꓔꓴ ꓔꓬ ꓬꓯꓼ ꓠꓯ ꓠꓬ ꓖꓳ ꓕꓯ ꓪꓴꓽ ꓡꓴ ꓚꓪ ꓕꓯ ꓟꓯꓼ ꓫꓵ ꓫꓵ ꓡꓰ ꓥꓳ ꓪꓯ꓿ ꓕꓲ ꓦꓲ ꓟ ꓘꓪ ꓬꓯꓼ ꓠꓯ ꓠꓬ ꓫꓵꓽ ꓣꓳ ꓦꓰꓼ ꓣꓳ ꓦꓰꓼ ꓥꓳ꓿ ꓕꓯ ꓟꓯꓼ ꓠꓬ ꓟꓲ ꓔꓲ ꓕꓲ ꓟ ꓠꓬ ꓖꓳ ꓕꓯ ꓣꓳ ꓕꓯ ꓟꓯꓼ ꓪꓴꓽ ꓢꓴ ꓮꓽ ꓟ ꓡꓯꓹ ꓟꓳꓽ ꓪ ꓔꓴ ꓛꓲ ꓡ ꓐꓯ ꓟ ꓥꓪ ꓠꓬ ꓑꓰ ꓡ ꓔꓲꓳ ꓣꓳ ꓒꓵꓽ ꓒ ꓒꓵꓽ ꓒ ꓟꓯꓼ ꓗꓪ ꓕꓯ ꓟꓯꓼ ꓗꓪ ꓠꓬ ꓮ ꓪꓴꓽ